ᓄᓇᑦᑎᓐᓂ ᑕᑯᑦᓴᐅᓯᒻᒥᒐᑦᑕ, ᐅᕙᖓ ᓂᐱᓴ Bracken. ᑖᒃᑯᐊ ᑕᑯᑦᓴᐅᓚᖓᔪᐃᑦ ᑕᒫᓂ ᐃᖃᓗᓐᓂ ᑲᑎᒪᑎᑦᓯᓕᓚᐅᕐᒥᒻᒪᑕ ᑖᒃᑯᐊ town-ᑯᑦ ᑲᑎᒪᔨᖏᑦ, ᑖᓐᓇ Joe Kunuk ᑲᑎᒪᑎᑦᓯᓚᐅᕐᒪᑦ ᑖᒃᑯᓇᙵᑦ ᑭᒃᑯᑐᐃᓐᓇᕐᓂᒃ ᐃᑲᔪᕈᒪᔪᓂᒃ, ᑕᒪᒃᑯᓇᙵᑦ ᐱᓗᐊᖅᑐᒥ ᓱᕈᓯᕐᓂᒃ. ᑖᒃᑯᐊ ᓱᕈᓰᑦ ᓇᓗᖃᑦᑕᓲᖑᒻᒪᑕ ᐃᓛᓐᓂᒃᑯᑦ ᔭᒐᐅᖅᑲᔪᐊᐱᐅᓪᓗᑎᒃ, ᑭᒃᑯᓐᓄᑦ ᐃᑲᔪᖅᑕᐅᒍᒪᒋᐊᖅ ᐃᓛᓐᓂᒃᑯᑦ ᓇᓗᖃᑦᑕᓲᖑᒻᒪᑕ. ᑖᒃᑯᐊᓕ ᑭᒃᑯᑐᐃᓐᓇᐃᑦ ᐃᑲᔪᖅᑕᐅᖃᑕᐅᒍᒪᔪᑦ ᑕᐃᒪᐃᑦᑐᓄᑦ, ᐃᓛ ᑕᐃᒪᐃᑦᑐᒧᑦ ᑕᒪᒃᑯᐊ ᓱᕈᓰᑦ ᐱᓗᐊᖅᑐᒥ ᐃᒐᓛᒃᑯᑦ ᓇᓗᓇᐃᒃᑯᑕᖃᕋᔭᕐᒪᑕ ᐅᕝᕙᓘᓐᓃᑦ ᒪᑐᒥᒍᑦ ᑖᒃᑯᐊ ᐃᑲᔪᕈᓐᓇᕆᐊᖏᑦ ᓱᕈᓯᕐᓄᑦ ᓇᓗᓇᐃᒃᑯᑕᐅᒐᔭᖅᑐᓂᒃ. ᑕᐃᒪᓕ ᑖᒃᑯᐊ ᐊᐱᖅᓱᕈᓐᓇᖅᓯᓚᐅᕋᒃᑯ ᑖᓐᓇ ᑲᑎᒪᔪᓂᖃᑕᐅᓚᐅᖅᑐᖅ Elijah Papachi, ᐊᒻᒪᑦᑕᐅᖅ ᑖᓐᓇ ᑭᖑᓂᐊᒍᑦ ᑐᓴᕐᕕᒋᓂᐊᕐᒪᔭᕗᑦ Joe Kunuk. ᓄᓇᓖᑦ ᐃᓚᖏᓐᓂ ᐱᓗᐊᖅᑐᒥ ᖃᓪᓗᓈᑉ ᓄᓇᖏᓐᓂ ᐃᑲᔪᕆᐊᖅᑎᓂᒃ ᐸᓖᓯᒃᑯᓄᑦ ᐃᓄᓕᕆᔨᒃᑯᓄᓪᓘᓐᓃᑦ ᐱᑕᖃᕋᓗᐊᕐᒪᑦ, ᑭᓯᐊᓂᓕ ᑕᒫᓂ ᐃᖃᓗᓐᓂ ᑖᒃᑯᐊ ᓄᓇᓖᑦ ᑕᐃᒪᐃᑦᑐᓂᒃ ᐱᒋᐊᖅᑎᑦᓯᒍᒪᓕᓚᐅᕐᒪᑕ ᑲᑎᒪᑎᑦᓯᓕᓚᐅᖅᑯᑦ ᓈᑦᓯᖑᔭᓛᕐᓂᐊᖑᑎᓪᓗᒍ ᑐᑦᓯᐊᕐᕕᐅᑉ ᑲᑎᒪᕕᖓᓂ. We will agree to after this get together, but hopefully this is one of many meetings to come. ᑖᓐᓇ ᓯᕗᓪᓕᖅᐹᖑᒐᓗᐊᖅᑎᓪᓗᒍ ᑲᑎᒪᓂᕆᔭᕗᑦ ᑭᖑᓪᓕᖅᐹᖑᔾᔮᙱᑦᑐᖅ ᓇᓗᓇᙱᑦᑐᖅ ᐊᒻᒪᓗ ᐃᒻᒪᖄ ᐊᒥᓲᓂᖅᓴᐃᑦ ᑐᓴᐅᒪᑎᓕᓱᐊᑕᐅᖅᑐᒍᑦ ᐃᖃᓗᒻᒥᐅᑕᐃᑦ ᓇᓗᓇᙱᑦᑐᖅ ᐊᒥᓲᓂᖅᓴᐃᑦ ᐃᑲᔪᕈᒪᔪᑦ, ᐊᒻᒪᓗ ᐊᒥᓱᑦ ᐃᑲᔪᕈᒪᔪᑦ, ᐊᒻᒪᓗ ᑕᕝᕙᓃᒍᒪᔪᑦ, ᑕᕝᕙᓃᒍᓐᓇᙱᑦᑑᒐᓗᐊᑦ ᑕᐃᒃᑯᐊᑦᑕᐅᖅ ᐅᖃᖃᑦᑕᖅᓯᒪᔪᑦ ᖃᓄᖅ ᐃᑲᔪᕈᓐᓇᕐᒪᖔᑕ ᑕᐃᒃᑯᐊ ᐃᓱᒪᒋᓱᐊᓚᓐᓂᕋᑦᑎᒍ, ᑖᒃᑯᐊ ᐱᒋᐊᓚᐅᙱᑦᑐᓂᒃ. ᑖᒃᑯᐊ ᐊᒥᓲᒻᒪᑕ ᑎᒥᐅᔪᑦ ᐊᔾᔨᒌᙱᑦᑐᓂᒃ ᐅᖃᐅᓯᖃᕋᓱᐊᓱᐃᑦ ᐊᒻᒪᓗ ᖃᓄᖅ ᐃᑲᔪᖅᐸᓪᓕᐊᒍᓐᓇᕐᒪᖔᑕ ᐃᖃᓗᒻᒥᐅᑕᓂᒃ ᑖᒃᑯᐊ ᐊᔾᔨᒌᙱᑦᑐᑦ ᐊᒥᓲᒐᓗᐊᑦ. ᐊᒻᒪᑦᑕᐅᖅ ᑖᓐᓇ ᐱᒋᐊᖅᐸᓪᓕᐊᓕᖅᑎᓗᑕ ᓇᓗᓇᐃᖅᓯᒋᐊᖃᕋᑦᑕ ᓱᕈᓯᓄᑦ ᐊᒻᒪᓗ ᐃᖃᓗᒻᒥᐅᑕᓄᑦ ᖃᓄᖅ ᐃᑲᔪᖃᑎᒌᒍᓐᓇᕐᒪᖔᑕ. ᑖᒃᑯᐊ ᐃᓕᓐᓂᐊᕕᓐᓂᐊᖁᙴᒥ ᐊᒻᒪᓗ ᐃᖃᓗᓐᓂ ᑖᒃᑯᐊ ᓇᑯᓱᒻᒥᑦᑐᐃᑦ ᓱᕈᓯᖏᑦ ᖃᐅᔨᒃᑲᐅᑎᕙᓪᓕᐊᒋᐊᖃᕋᑦᑎᒍ ᖃᓄᖅ ᑖᒃᑯᐊ ᐃᖃᓗᒻᒥᐅᑕᐃᑦ, ᐃᖃᓗᒻᒥᐅᑕᐅᔪᒍᑦ ᖃᓄᖅ ᐃᑲᔪᖃᑎᒌᒍᓐᓇᕐᒪᖔᑕ ᐊᒻᒪᓗ ᖃᓄᖅ ᐃᑲᔪᖅᑕᐅᒋᐊᖃᖅᑲᑦ ᖃᓄᖅ ᐃᑲᔪᖅᑕᐅᔪᓐᓇᕋᔭᕐᒪᖔᑕ ᑖᒃᑯᐊ ᐅᖃᐅᓯᕆᓂᐊᕐᒥᒐᑦᑎᒍ. ᐊᒻᒪᓗ ᐊᖓᔪᖅᑳᙳᐊᑦ ᑲᓚᔾᔨᖃᑎᒌᕐᓂᖅ, ᑖᓐᓇ ᖃᓪᓗᓈᑦ Block Grant Program-ᖑᓂᕋᖅᑕᐅᔪᖅ. ᑖᓐᓇ ᓱᕈᓯᓄᑦ ᑐᕌᖓᓗᐊᕐᒪᑦ, ᖃᓄᖅ ᑖᒃᑯᐊ ᓱᕈᓰᑦ ᐱᑦᓯᐊᖅᑕᐅᙱᒻᒪᑕ ᐅᕝᕙᐅᓐᓂ ᖁᕕᐊᓇᙱᑦᑐᒧᑦ ᑕᑯᑐᐊᖅᑲᑕ ᖃᓄᖅ ᓇᓗᓇᐃᖅᓯᒐᔭᕋᑦᑕ ᐃᖃᓗᒻᒥᐅᑕᓂᒃ ᑭᒃᑯᑦ ᐃᑲᔪᕈᓐᓇᕋᔭᕐᒪᖔᑕ ᐃᑲᔪᖅᑕᐅᔭᕆᐊᖃᖅᑲᑕ. ᖁᔭᓐᓇᒦᒃ ᖃᐃᒍᓐᓇᕋᑦᓯ ᑕᒫᓂ ᑲᑎᖃᑎᒌᒍᓐᓇᑎᓪᓗᑕ, ᐊᔾᔨᒌᙱᑦᑐᓂᒃ ᐅᖃᐅᓯᖃᓚᖓᒐᑦᑕ ᑖᒃᑯᐊᓗ ᐅᖃᓕᒪᓚᖓᔪᑦ ᑭᒃᑯᒻᒪᖔᑕ ᐅᖃᕐᓂᐊᕋᒪ. Before we start, I'll introduce the people that will be saying a few words. Constable John Henderson. ᐸᓖᓯᒃᑯᓐᓂᙶᖅᓯᒪᔪᖅ John Henderson ᐅᖃᓕᒪᓚᖓᒻᒥᔪᖅ ᐸᓖᓯᒃᑯᑦ ᖃᓄᖅ ᑕᕝᕘᓇ ᐃᓚᐅᓚᖓᒻᒪᖔᑕ. Paul Fraser, ᐃᓄᓕᕆᔨᒃᑯᑦ ᐃᖃᓗᓐᓂ ᐊᖓᔪᖅᑳᖓᑦ. Paul Fraser, Director of Social Services. Mayor Theriault, ᑲᑎᒪᔨᒃ ᐊᖓᔪᖅᑳᖓᑦ Mayor Theriault. ᐊᒻᒪᓗ ᐃᖅᓴᕐᔪᐊᒃᑯᓐᓂᙶᖅᓯᒪᔪᖅ Father Pat. Father Pat from the Catholic Mission. And Mike Gardner from the Anglican Church. ᐊᒻᒪᓗ ᐊᔪᖅᓱᐃᔪᒍᑦ Mike Gardner ᐅᖃᓕᒪᓚᖓᔪᒍᑦ. ᑖᒃᑯᐊ ᐅᖃᓕᒫᒐᐃᑦ ᐱᓯᒪᔭᓯ ᖃᓄᖅ ᑖᒃᑯᐊ ᐅᖃᐅᓯᐅᕙᓪᓕᐊᓚᖓᒻᒪᖔᑕ ᐅᓂᒃᑳᖑᓗᐊᖅᑐᑦ, ᒫᓐᓇ ᐃᓘᓐᓇᑎᒃ ᐅᖃᓕᒫᕈᓐᓇᔾᔮᙱᑦᑕᕋᓗᐊᓯ ᑭᓯᐊᓂ ᑖᒃᑯᐊ ᐅᓂᒃᑳᖅᑐᐊᕆᔭᖏᑦ ᐊᑦᑐᕋᓱᐊᓚᖓᔭᕗᑦ. ᐊᐱᖅᑯᑎᑦᓯᖃᕋᔭᕈᑦᓯ ᐅᕝᕙᐅᓐᓂ ᐅᖃᐅᓯᖃᑐᐊᕋᐃᒍᑦᓯ, ᑲᙳᓇᖅᑐᖃᙱᒻᒪᑦ ᐅᖃᕈᒪᒐᐃᒍᑦᓯ ᐱᓵᑐᐃᓐᓇᖃᑦᑕᕐᓂᐊᖅᐳᓯ. ᑖᓐᓇ ᓯᕗᓪᓕᕐᒥᒃ ᐅᖃᖅᑳᖅᑲᑦ ᐸᓖᓯᐅᔪᖅ ᐅᓂᒃᑳᓚᖓᒻᒪᑦ ᐊᔾᔨᒌᙱᑦᑐᓂᒃ, ᐃᒻᒪᖄ ᑖᒃᑯᓂᖓ Block Grant Program-ᖑᓂᕋᖅᑕᐅᔪᓄᑦ ᐱᓗᐊᖅᑐᒥᒃ ᑖᓐᓇ ᖃᓄᖅ ᐊᐅᓚᒐᔭᒻᒪᖔᑦ. First, I would ask Constable John Henderson to speak about the different things that the RCMP can do and the services they can provide. Maybe just touch on the Block Parent Program first. It is a project where the RCMP helps the community set up a block parent program. It is not an RCMP program, it's a community program. So, translate that. ᑖᓐᓇ ᓯᕗᓪᓕᖅᐹᒥᒃ ᐊᖓᔪᖅᑳᙳᐊᓄᑦ ᑲᔪᔾᔨᖃᑎᒌᓐᓂᖅ ᐅᓂᒃᑲᐅᓯᕆᓚᖓᔭᖓ ᐸᓖᓯᒃᑯᑦ ᐃᑲᔪᕈᓐᓇᕐᒪᑕ ᑖᒃᑯᓂᖓ ᑎᒥᕕᒻᒥ ᑖᑦᓱᒥᖓ ᐱᑕᖃᓕᑐᐊᖅᑲᑦ ᐸᓖᓯᒃᑯᓐᓄᓪᓕ ᑲᒪᒋᔭᐅᙱᑦᑐᖅ, ᐸᓖᓯᒃᑯᑦ ᑭᓯᐊᓂ ᐃᑲᔪᕈᓐᓇᖅᑐᖅ ᑖᒃᑯᓇᙵᑦ. The block parent program is set up so that you can have a safe place for young children to go to if they need help. If they're on their way home from school and they get lost in a blizzard, or if there's someone that's beating them up, or if there's a dog that they're afraid of, or if there's anything that's bothering the child while they're out in the community, it's a safe house that they can go to. ᑖᓐᓇ ᐊᖓᔪᖅᑳᙳᐊᓄᑦ ᑲᔪᔾᔨᖃᑎᒌᓐᓂᖅ ᐃᒫᒃ ᑐᑭᖃᓗᐊᕋᔭᖅᑐᖅ ᓱᕈᓯᒻᒥᒃ ᐊᐃᕐᕋᖅᑐᖃᓱᐊᓕᖅᑲᑦ ᐊᓄᕆᑎᓪᓗᒍ ᐊᐃᕐᕋᕈᓐᓇᐃᓕᑉᐸᑦ ᐊᒻᒪᓘᓐᓃᑦ ᓂᙵᐅᔾᔭᐅᒍᓱᐊᖅᑎᓪᓗᒍ ᐅᕝᕙᓘᓐᓃᑦ ᕿᒻᒥᒥᒃ ᐃᖅᓯᑐᐊᖅᑲᑦ ᐅᕝᕙᓘᓐᓃᑦ ᖃᓄᑐᐃᓐᓇᖅ ᐊᑲᐅᙱᑦᑐᒥᒃ ᑲᒪᒋᔭᐅᒍᓱᐊᓕᖅᑲᑦ ᓱᕈᓯᐅᔪᖅ ᐃᓪᓗᒥᒃ ᓇᓗᓇᐃᒃᑯᑕᖃᕋᔭᖅᑐᖅ ᓱᕈᓯᓄᑦ ᖃᐅᔨᒪᔭᐅᓕᕋᔭᖅᑐᓄᑦ ᐅᕗᖓ ᐃᓪᓗᒨᕈᓐᓇᖅᑯᖓ ᐃᑲᔪᖅᑕᐅᒋᐊᖃᕈᒪ ᑖᓐᓇ ᓇᓗᓇᐃᒃᑯᑕᐅᒐᔭᖅᑐᖅ. It's a very simple program. All we need is for people in the community to say that, "Yes, I will help the young people in the town." All the people have to do is fill out an application form, which is handed to the block parent committee, and then it is later given to the RCMP. And I'll tell you what we do with that in a moment. ᑖᓐᓇ ᐊᖓᔪᖅᑳᙳᐊᓄᑦ ᑲᔪᔾᔨᖃᑎᒌᓐᓂᖅ ᐊᔪᕐᓇᙱᑦᓯᐊᖅᑐᖅ ᖃᓄᖅ ᑖᓐᓇ ᐊᐅᓚᑕᐅᒋᐊᖃᕐᒪᖔᑦ ᑭᓯᐊᓂ ᐃᖃᓗᒻᒥᐅᖑᓗᑕ ᐊᖏᕆᐊᖃᖅᑐᒍᑦ, ᐄ ᐊᖏᖅᑐᖓ ᐃᑲᔪᕈᒪᕗᖓ ᒪᒃᑯᒃᑐᓂᒃ ᐅᒻᒪ ᓱᕈᓯᓂᒃ ᑲᑉᐱᐊᓵᖅᑕᐅᑉᐸᑕ ᐅᕝᕙᓘᓐᓃᑦ ᐊᑲᐅᙱᑦᑐᒥᒃ ᖁᕕᐊᓇᙱᑦᑐᒥᒃ ᑕᑯᑐᐊᖅᑲᑕ ᐃᒫᒃ ᐊᖏᑐᐃᓐᓇᕈᑦᑕ ᑕᐃᒪ ᐱᒋᐊᕈᓐᓇᕐᒪᑦ, ᑖᓐᓇ ᐱᒋᐊᖅᐸᓪᓕᐊᑎᓪᓗᒍ ᐸᐃᑉᐹᒥᒃ ᐊᑎᓕᐅᕆᐊᖃᕋᔭᖅᑐᓯ ᐸᓖᓯᒃᑯᓐᓄᑦ, ᐸᓖᓯᒃᑯᓐᓃᙶᖅᑐᓂᒃ ᑐᓂᔭᐅᒐᔭᖅᑐᑦ, ᓇᓗᓇᐃᕈᑎᐅᑐᓂᐊᕋᔭᖅᑐᑦ ᑖᒃᑯᐊᑦᑕᐅᖅ ᐃᑲᔪᕈᓐᓇᖃᕐᓗᒋᑦ. When we get the application form, everyone that lives in the house that's over 18 years old, we do a check with the RCMP records and the police information computer in Ottawa to see if there's anyone living in that house that has a violent record. If they have a violent record, we cannot allow that house to be a block parent house. Now, there's a difference there. If it's a violent history, if there's someone that lives in the house that's beaten someone up or been involved in a sex assault, that house cannot be a block parent house. If it's someone that just has a criminal record for break and enter or willful damage or something like that on a fairly minor scale, then that house can be accepted as a block parent house. ᑖᓐᓇ ᐊᖓᔪᖅᑳᖑᓗ ᑲᔪᔾᔨᖃᑎᒌᓐᓂᖅ ᒪᓕᒐᖃᕐᒥᒪᑕ, ᑖᒃᑯᐊ ᐸᓖᓯᒃᑯᑦ ᒪᓕᒋᐊᖃᖅᑕᒥᓂᒃ ᐸᐃᑉᐹᒥᒃ ᐊᑎᓕᐅᕇᑐᐊᕈᕕᑦ ᑎᑎᕋᕆᐊᖃᕋᔭᕋᕕᑦ ᑭᒃᑯᑦ ᐃᓕᑦᓯᓂᒻᒪᖔᑕ ᐊᕐᕌᒍᓖᑦ 18 ᐅᖓᑖᓄᑦ, ᑖᒃᑯᐊ ᓇᓗᓇᐃᑦᑕᐅᒋᐊᖃᕋᔭᕐᒪᑕ ᐸᓖᓯᒃᑯᑦ ᖃᐅᔨᓴᕆᐊᖃᕋᔭᕐᒪᑕ ᑖᒃᑯᐊ 18 ᐅᖓᑖᓄᑦ ᐅᑭᐅᓖᑦ ᓂᙵᐅᒪᓂᕐᒥᒃ ᐅᕝᕙᓘᓐᓃᑦ ᑲᑉᐱᐊᓵᕆᖃᑦᑕᕐᓂᕐᒪᖔᑕ, ᑖᒃᑯᐊ ᑲᑉᐱᐊᓵᕆᖃᑦᑕᖅᑐᒥᓃᑦ ᐊᖓᔪᖅᑳᖑᓗ ᑲᔪᔾᔨᖃᑎᒌᓐᓂᕐᒧᑦ ᐃᓚᐅᔪᓐᓇᕋᔭᙱᒻᒪᑕ, ᑖᕗᓐ ᐋᑐᕚᒃᑯᑦ ᓇᓗᓇᐃᖅᑕᐅᒐᔭᕐᒥᔪᑦ, ᑖᒃᑯᐊᓕ ᐃᓪᓗᒦᑦᑐᖃᖅᑲᑦ ᐃᓵᖅᓴᖃᑦᑕᖅᑐᒥᓂᕐᒥᒃ ᑖᒃᑯᐊ ᐊᖏᖅᑕᐅᒐᔭᖅᑐᒍᓗ ᑭᓯᐊᓂ ᑲᑉᐱᐊᓵᕆᖃᑦᑕᖅᑐᒥᓂᕐᓂᒃ ᐅᕝᕙᓘᓐᓃᑦ ᓂᙵᐅᔾᔭᖃᑦᑕᖅᑐᒥᓂᕐᓂᒃ, 18 ᐅᑭᐅᓗᓐ ᐅᖓᑖᓄᑦ ᑖᒃᑯᐊ ᐊᖏᖅᑕᐅᒐᔭᙱᑦᑐᑦ ᐸᓖᓯᒃᑯᓐᓄᑦ. Once we've approved the application, the RCMP will give it back to the Block Parent Program, the committee, and it will be their final decision as to whether or not that house is accepted as a block parent home. And if it is accepted as a block parent home, the next step is very simple. Everyone that's a block parent home will have a red and white sign about that size. Unfortunately, we haven't got one with us. And when you're at home, and when you can offer help to young people, you put the sign in the window. If you're not at home and you're not in a position to help, you must take the sign out of the window. You're only a block parent home when there's someone over 18 in the house and that sign is in the window. ᐄ, ᑖᓐᓇ ᐅᖃᖅᑲᐅᒻᒪᑦ ᓯᕗᓪᓕᕐᒥᒃ, ᑖᓐᓇ ᐱᔭᕆᐊᑐᓗᐊᙱᒻᒪᑦ ᐊᖓᔪᖅᑳᖑᕙᓄᑦ ᑲᑐᔾᔨᖃᑎᒌᓐᓂᖅ. ᑖᒃᑯᐊ ᐸᐃᑉᐹᑦ ᓇᓗᓇᐃᒃᑯᑕᐅᔪᑦ ᐊᖏᖅᑕᐅᒋᐊᕐᓂᖅᑲᑕ ᐸᓖᓯᒃᑯᓐᓄᑦ, ᑖᓐᓇ ᐸᐃᑉᐹᑦ ᑐᓂᔭᐅᓕᕋᔭᕐᒪᑦ ᐊᖓᔪᖅᑳᖑᕙᓄᑦ ᑲᑐᔾᔨᖃᑎᒌᒃ ᑲᑎᒪᔭᕋᓛᖏᓐᓄᑦ. ᐊᒻᒪ ᑖᒃᑯᐊ ᑲᑎᒪᔭᕋᓛᖏᑦ ᐊᖏᕈᒪᒃᐸᑕ ᐊᖏᓕᑕᐃᓐᓇᕋᔭᕐᒪᑕ. ᑖᒃᑯᐊ ᐊᖏᖅᑕᐅᔪᐃᑦᑐᐊᖅᑲᑕ ᐃᓚᐅᔪᒪᔪᑦ, ᑖᓐᓇ ᑭᖑᓪᓕᖅᐹᖑᒐᔭᖅᑐᖅ ᑐᓂᔭᐅᓗᐊᙱᑦᑐᖅ, ᓇᓗᓇᐃᒃᑯᑕᒥᒃ ᑐᓂᔭᐅᒐᔭᖅᑐᓯ ᐃᒻᒪᖄ ᐅᒪ ᑎᒍᒥᐊᖅᑐᖓᑕ ᐊᔾᔨᖓᓂᒃ. 18-ᓂᒃ ᐊᕐᕌᒍᓖᑦ ᐅᖓᑖᓄᓪᓘᓐᓃᑦ ᐊᖏᕐᕋᖅᓯᒪᔪᖃᖅᑲᑦ ᑖᓐᓇ ᓇᓗᓇᐃᒃᑯᑕᖅ ᑕᑯᑦᓴᐅᓕᑦᑕᐅᒍᓱᒐᔭᖅᑐᖅ ᐃᓪᓗᒥ, ᐃᒐᓛᒥ ᑕᑯᑦᓴᐅᓕᑕᐅᓗᓂ. ᐊᖏᕐᕋᖅᓯᒪᙱᒐᐃᒍᑦᓯ ᑖᓐᓇ ᐲᖅᑕᐅᖃᑦᑕᕆᐊᖃᕋᔭᕐᒥᔪᖅ ᓇᓗᓇᐃᒃᑯᑕᐅᔪᖅ. ᐊᖓᔪᖅᑳᖑᒍᓐᓇᕋᑦᓯ ᑭᓯᐊᓂ ᐊᖏᕐᕋᖅᓯᒪᑐᐊᕈᑦᓯ ᑖᓐᓇ ᓇᓗᓇᐃᒃᑯᑕᐅᔪᖅ ᐸᓖᓯᒃᑯᓐᓂ ᑐᓂᔭᐅᓕᑕᐃᓐᓇᕋᔭᖅᑐᖅ, ᐊᖏᖅᑕᐅᓱᐊᖅᑲᑦ ᑖᒃᑯᐊ ᐃᓚᐅᔪᒪᔪᑦ. Okay, then there's just two more things, is that when we set up the block parent program, the RCMP, probably with one of the block parent committee, we will go through the schools, mostly Nakasuk, the junior school, and the school in Apex, and we will teach the children, with the help of the safety bear, what conditions they can go to a block parent house under. If they're simply a little bit hungry or they have to go to the bathroom, that's not really the thing to go to the block parent home for. If there's a dog chasing them, if they're being bullied, or if they're afraid for whatever reason, then they can go to a block parent home. Okay, then after that, there's just one. ᑖᒃᑯᐊ ᐊᖓᔪᖅᑳᖑᕙᓄᑦ ᑲᑐᔾᔨᖃᑎᒌᓐᓂᖅ ᒪᕐᕉᓕᖓᒻᒪᑦ, ᑖᓐᓇ ᓯᕗᓪᓕᖅ ᐃᓕᓐᓂᐊᕕᙳᖃᑦᑕᕆᐊᖃᕋᔭᕋᑦᑕ, ᐃᒻᒪᖄ ᑕᕐᕆᔭᓂᒃ ᑕᑯᓐᓇᑎᑦᓯᓗ ᓱᕈᓯᐅᓐᓂᒃ. ᑖᒃᑯᐊ ᓱᕈᓰᑦ ᐃᓕᓐᓂᐊᖅᑕᐅᒐᔭᕐᒪᑕ ᑖᓐᓇ ᐊᖓᔪᖅᑳᖑᕙᓄᑦ ᑲᑐᔾᔨᖃᑎᒌᓐᓂᖅ ᖃᓄᖅ ᑐᑭᖃᓪᓚᕆᒻᒪᖔᑦ, ᐊᒻᒪᓗ ᑕᐃᓐᓇ ᓇᓄᙳᐊᖃᕋᔭᕐᖏᒻᒪᑦ ᓱᕈᓯᓂᒃ ᐊᔪᖅᓱᕐᓕᒋᓱᐊᕋᔭᕐᒥᔪᖅ ᖃᓄᖅ ᑖᒃᑯᐊ ᐊᖓᔪᖅᑳᖑᕙᑦ ᐃᑲᔪᕈᓐᓇᕐᒪᖔᑕ. ᐃᒻᒪᖄ ᐃᒥᕈᓱᑐᐃᓐᓇᖅᑲᑦ ᐅᕝᕙᐅᓐᓃᑦ ᖁᐃᓱᑐᐃᓐᓇᖅᑲᑦ ᑕᐃᒪ ᑖᓐᓇ ᐊᖓᔪᖅᑳᖑᕙᑦ ᐅᐸᑦᑕᐅᔭᕆᐊᖃᙱᒻᒪᑦ ᑭᓯᐊᓂ ᑲᑉᐱᐊᓵᕆᔭᐅᒃᐸᑦ ᐅᕝᕙᐅᓐᓃᑦ ᐃᖅᓯᑐᐊᖅᐸᑦ ᕿᒻᒥᒥᒃ ᐅᕝᕙᓘᓐᓃᑦ ᑲᑉᐱᐊᓵᖅᑕᐅᑐᐊᖅᑲᑦ ᑖᒃᑯᐊ ᐃᑲᔪᕈᓐᓇᕐᒪᑕ, ᑖᒃᑯᐊ ᓱᕈᓰᑦ ᐅᖃᐅᔾᔭᐅᒐᔭᖅᑐᑦ ᐃᒥᕈᓱᑐᐃᓐᓇᕈᒪᑦ, ᑕᐃᒪ ᑐᑭᖃᕋᔭᙱᒻᒪᑦ ᐊᖓᔪᖅᑳᖑᕙᐅᔪᑦ ᑭᓯᐊᓂ ᐃᑲᔪᕈᓐᓇᕐᒪᑕ ᑲᑉᐱᐊᓵᕆᔭᐅᑐᐊᖅᐸᑕ. ᑖᒃᑯᐊ ᐃᓚᐅᔪᒪᔪᑦ ᐊᖏᖅᑕᐅᔭᕆᖅᑲᑕ ᐊᒻᒪᓗ ᖃᐅᔨᒪᔭᕆᐊᖃᕋᔭᕐᒥᒐᑦᓯ ᐃᒻᒥᓂᒃ ᐃᓱᒪᒃᑯᑦ ᓇᓗᓇᐃᖅᓯᒋᐊᖃᕋᔭᕋᑦᓯ ᑖᓐᓇ ᐅᐸᑦᑕᐅᑐᐊᕈᑦᓯ ᓱᕈᓯᒧᑦ ᖃᓄᖅ ᑖᓐᓇ ᐃᑲᔪᖅᑕᐅᔪᒪᕙ. ᐸᓖᓯᒃᑯᓐᓄᑦ ᑐᕌᖓᒐᔭᖅᓴᐅᒻᒪᑦ ᑲᑉᐱᐊᓵᕆᔭᐅᑐᐊᖅᑲᑕ ᐅᕝᕙᐅᓐᓃᑦ ᐊᓯᐊᒍᑦ ᐃᓱᒫᓘᑎᖃᖅᑲᑕ ᑖᒃᑯᐊ ᓱᕈᓰᑦ. ᐃᒻᒪᖄ ᐋᓐᓂᖅᓯᒪᑕᐅᖅᐸᑦ ᓘᑦᑖᒃᑯᓐᓂᕈᑎᒍᕕᐅᒃ ᓘᑦᑖᒃᑯᓐᓂᕈᑎᒋᐊᖃᖅᑲᑦ ᐅᕝᕙᐅᓐᓃᑦ ᑐᐊᕕᒍᓐᓇᖅᑯᑦ ᐅᖄᓚᒋᐊᖃᕈᕕᑦ ᑐᖄᓚᕕᒋᓗᒋᑦ. ᐅᕝᕙᐅᓐᓃᑦ ᐃᒻᒪᖄ ᑖᓐᓇ ᓱᕈᓯᖅ ᐅᖄᓚᐅᒻᒥ ᐊᑐᕈᒪᒐᑦᓴᐅᕗᖅ ᐊᓈᓇᒃᑯᒻᒥᓂᒃ ᕿᓂᑐᐊᖅᑲᑦ, ᐅᕝᕙᐅᓐᓃᑦ ᐃᓕᓐᓂᐊᕆᐊᕈᓐᓇᙱᑉᐸᑦ ᑖᓐᓇ ᓱᕈᓯᖅ ᐃᓕᓐᓂᐊᕐᒧᑦ ᐅᖄᓚᑐᓂᕐᓗᑕ. ᐊᔾᔨᒌᙱᑦᑐᓂᒃ ᑖᒃᑯᐊ ᓱᕈᓰᑦ ᐃᑲᔪᖅᑕᐅᔭᕆᐊᖃᖅᑲᑕ ᐊᔾᔨᒋᒐᔭᙱᒻᒪᑕ ᑖᓐᓇ ᐃᑲᔪᖅᑕᐅᒍᒪᓂᖓ ᓇᓗᓇᐃᓚᐅᕐᓗᒍ ᐃᓕᑦᓯ ᓇᒻᒥᓂᖅ ᐅᖃᓕᕋᔭᖅᑐᓯ ᓘᑦᑖᒃᑯᓐᓄᑦ ᐅᕝᕙᐅᓐᓃᑦ ᐸᓖᓯᒃᑯᓐᓄᑦ ᐅᕝᕙᐅᓐᓃᑦ ᐃᓕᓐᓂᐊᕐᒧᑦ ᐅᕝᕙᐅᓐᓃᑦ ᐊᓈᓇᒃᑯᖏᑦ ᕿᓂᕋᓱᐊᕐᓗᒋᑦ ᐅᕝᕙᐅᓐᓃᑦ ᐃᓄᓕᕆᔨᒃᑯᓐᓄᑦ ᐃᑲᔪᖅᑕᐅᔭᕆᐊᖃᖅᑲᑦ ᐃᓄᓕᕆᔨᒃᑯᓐᓄᑦ ᐅᖄᓚᓕᑕᐃᓐᓇᕐᓗᒋᑦ. Do you want to deal with questions now or at the end? ᑖᒃᑯᐊ ᐊᖓᔪᖅᑳᖑᕙᓄᑦ ᑲᑐᔾᔨᖃᑎᒌᓐᓂᕐᒧᑦ ᐊᐱᖅᑯᑎᑦᓴᕋᕈᑦᓯ ᐅᕝᕙᐅᓐᓃᑦ ᖃᐅᔨᑦᓴᕋᕈᑦᓯ ᒫᓐᓇ ᐊᐱᕆᒍᓐᓇᖅᓯᔪᓯ. If anyone has any comments or questions. ᐱᕆᐊᖅᑐᒥᒃ, ᐳᓇᑲᐅᙱᑦᑐᒥᒃ, ᑕᒪᔪᒥᒃ ᑕᒃᑐᐊᕈᑦᓯ ᐅᖄᓚᖃᑦᑕᕆᐊᖃᕋᓗᐊᖅ ᐸᓖᓯᒃᑯᓐᓄᑦ. ᐃᒻᒪᖄ ᑖᒃᑯᐊ ᐱᕆᐊᖃᑦᑕᖅᑐᑦ ᖃᐅᔨᒪᓕᖅᑲᑕ, ᑕᑯᔭᐅᑐᐊᕈᒪ ᐃᓵᖅᓯᕋᓱᐊᖅᑐᓄᑦ ᐅᖄᓚᔪᖃᓚᖓᒻᒪᑦ ᓇᓗᓇᙱᑦᑐᖅ ᐃᓵᖅᓯᕆᐊᖅ ᐃᓱᒪᒍᓐᓃᕋᔭᖅᑐᑦᓴᐅᕗᖅ ᐅᕝᕙᐅᓐᓃᑦ ᐱᕆᐊᕋᓱᐊᓚᖓᑉᐸᑦ, ᖃᐅᔨᒪᑐᐊᖅᑲᑦ ᐃᖃᓗᒻᒥᐅᑦ ᐃᑲᔪᖃᑎᒌᓐᓂᖅᓴᐅᕋᓱᐊᖅᑐᓗᒋᑦ, ᐃᒻᒪᖄ ᑕᐃᒃᑯᐊ ᐱᕆᐊᖅᐸᑦᑐᑦ ᐱᕆᐊᕋᓱᐊᓐᓂᖅᓴᐅᕋᓱᐊᖅᑐᑦᓴᐅᕗᖅ. ᐊᐱᖅᑯᑎᑦᓴᖅᑲᑦ, ᐊᐱᖅᑯᑎᑦᓴᖅᑲᑦ ᖃᐅᔨᓴᖅᑲᐅᕗᖅ. ᑖᓐᓇ ᓯᕗᓪᓕᕐᒥ ᐊᐱᖅᑯᓯᕆᔪᒥᔭᕋ ᑕᐅᒃᑯᓂᙶᕐᒪᖔᑦ ᐸᓖᓯᒃᑯᓐᓂᒃ, ᐃᓄᓕᕆᔨᒃᑯᓐᓂᒃ, ᐃᑦᓵᕐᔪᐊᒃᑯᓐᓂᒃ, ᐊᒻᒪᓗ ᐊᓯᖏᓐᓂᒃ, ᑭᓇᒃᑯᓐᓂᒃ ᑖᓐᓇ ᐃᓛ ᐃᓱᒪᒋᔭᐅᒋᐊᖅᑳᖅᓯᒪᒻᒪᖔᑦ. ᒪᓐᓇ ᐊᐱᖅᑯᓯᕆᔪᖅᑕᕋ ᐃᓄᓕᕆᔨᒃᑯᑦ ᑲᑎᒪᔭᕋᓛᖏᑦ ᑕᐃᒪᕙᓚᐅᔪᒍᓚᐅᕐᒪᑕ. ᑖᒃᑯᓄᖓ ᑖᓐᓇ ᐃᓱᒪᒋᔭᔅᓴᐅᓗᐊᖅᑐᒦᔪᔮᕋᓗᐊᕐᒪᑦ. ᑖᓐᓇ ᐊᐱᕆᒋᐊᓪᓚᓂᐊᖅᑐᖓ ᑐᑭᓯᖅᑳᓚᐅᕐᓗᒍ. G2's question is, who's initiating this meeting? Is it the town council or social services or the churches? ᐄ ᑖᓐᓇ ᒫᓂ ᑲᑎᒪᓂᕆᔭᕗᑦ ᐃᓱᒪᒋᔭᐅᖃᑦᑕᖅᓯᒪᒐᓗᐊᕐᒪᑦ ᐃᓄᓕᕆᔨᒃᑯᓐᓂᕋᓛᖓᓄᑦ, ᑭᓯᐊᓂ ᑖᒃᑯᐊ ᐊᖓᔪᖅᑳᓄᑦ ᑲᓪᓕᖃᑎᒌᓐᓂᖅ ᐊᒻᒪ ᑖᒃᑯᐊ ᓄᓇᖅᑲᑎᒌᓐᓂᒃ ᐃᑲᔪᕋᓱᐊᕐᓂᖅ ᐃᓱᒪᒋᓚᐅᕋᑦᑎᒍ ᓂᕈᐊᖅᑕᐅᓯᒪᔪᓄᑦ, ᑲᒪᒋᔭᐅᒋᓲᑕᖅᐸᑦ ᐃᖃᓗᒻᒥᐅᑦ ᐃᓚᐅᑎᓐᓇᒋᑦ ᐊᑕᐅᒋᐊᙱᒋᐊᖓ ᑖᒃᑯᐊ ᑲᔪᓯᒍᓐᓇᑦᓯᐊᖁᓪᓗᒋᑦ ᐃᖃᓗᒻᒥᐅᑦ ᐃᓚᐅᔪᒪᔪᑦ ᐱᒋᐊᕆᐊᖃᕐᒪᑕ, ᓂᕈᐊᖅᑕᐅᓯᒪᔪᑐᐃᓐᓇᕐᓂᒃ ᑐᕌᖓᑐᐃᓐᓇᖅᑕᖏᓪᓗᑕ ᓇᒥᒥᓂᖅ ᐃᓱᒪᑦᑎᒍᑦ ᐃᑲᔪᕈᒪᔪᑎᒍᑦ, ᐃᑲᔪᕈᒪᔪᑦ ᐃᓚᐅᒍᓐᓇᖁᓪᓗᒋᑦ ᓂᕈᐊᖅᑕᐅᓯᒪᔪᑐᐃᓐᓇᐅᙱᑦᑐᑦ, ᐸᐅᓂ ᑲᑎᒪᔨᑐᐃᓐᓇᐅᙱᑦᑐᑦ, ᐃᖃᓗᒻᒥᐅᑕᓕᒫᑦ ᐃᑲᔪᕈᓐᓇᕐᒪᑕ, ᐃᓚᐅᔪᓐᓇᕐᒪᑕ ᑖᓐᓇ ᑕᐃᒪ ᐃᓱᒪᒋᔭᐅᓯᒪᔪᖅ. ᑕᑉᐳᓇ ᐊᓯᐊᒍᑦ ᐅᖃᐅᑦᓯᖃᓚᐅᙱᑦᑐᐊᕈᑦᑕ ᑖᓐᓇ ᑲᑎᒪᔩᑦ ᐊᖓᔪᖅᑳᖓᑦ Andy Theriault ᐅᖃᕈᓐᓇᖅᑲᑦ ᒫᓐᓇ ᐊᑲᐅᓂᕋᔮᖅᑐᒐᓗᐊᖅ. I think what we must all understand is what we are now trying to do is basically do our share and meet our own responsibilities as residents of the community. ᐄ ᑖᓐᓇ ᓯᕗᓪᓕᕐᒥᒃ ᐅᖃᐅᓯᕆᒍᒪᔭᖓ ᑐᑭᓯᓇᑦᓯᐊᕋᓱᐊᖅᑐᒍᑦ ᐃᒻᒪᖄ ᐃᖃᓗᒻᒥᐅᑕᐅᓗᑕ ᖃᐅᔨᒪᔭᕆᐊᖃᖅᑐᒍᑦ ᒫᓐᓇ ᒪᑯᓂᖓ ᑎᒥᐅᔪᓂᒃ ᑐᕌᖓᑐᐃᓐᓇᖁᙱᓪᓗᑕ, ᐃᖃᓗᒻᒥᐅᑕᐅᖑᓗᑕ ᐃᑲᔪᕆᐊᖃᕋᑦᑕ ᐃᓅᖃᑎᑦᑎᓐᓂᒃ, ᐃᑲᔪᕆᐊᖃᕈᑦᑕ ᐊᒻᒪᓗ ᖃᓄᖅ ᐃᑲᔪᕆᐊᖃᕐᒪᖔᑕ ᑖᓐᓇ ᒫᓐᓇ ᓇᓗᓇᐃᕋᓱᐊᖅᑕᖓ, ᐃᖃᓗᒻᒥᐅᑕᐅᒐᑦᑕ ᐃᓅᖃᑎᒌᖑᓪᓗᑕ ᐃᑲᔪᕆᐊᖃᕐᓂᕗᑦ ᐊᒻᒪᓗ ᑲᒪᒋᔭᕆᐊᖃᕐᓂᕗᑦ ᒫᓐᓇ ᓇᓗᓇᐃᕋᓱᐊᑐᐃᓐᓇᓱᒃᓴᕗᑦ ᑕᑉᐹᓂ ᑲᑎᖃᑎᒌᑎᓪᓗᑕ. ᐄ ᑖᓐᓇ ᓇᓗᙱᒻᒪᕆᑦᑐᖅ ᑖᒃᑯᐊ ᐃᖃᓗᐃᑦ ᑲᑎᒪᔨᖏᑦ ᑖᒃᑯᓂᖓ ᒫᓐᓇ ᑲᒪᒋᔭᐅᒐᓱᐊᖅᑐᓂᒃ ᐃᑲᔪᖅᓱᓕᕋᔪᖅ ᓇᓗᓇᙱᑦᑐᖅ, ᑖᒃᑯᐊ ᒫᓐᓇ ᑲᒪᒋᔭᕗᑦ ᐃᓄᓕᕆᔨᒃᑯᑦ ᑲᑎᒪᔭᕋᓛᖏᓐᓄᑦ ᐱᒋᐊᖅᑎᑕᐅᓚᐅᖅᓯᒪᒻᒪᑦ ᑭᓯᐊᓂ ᐊᖏᖃᑎᒌᓚᐅᖅᓯᒪᒻᒪᑕ ᑲᓪᓕᖃᑎᒌᓐᓂᕐᒥᒃ ᐃᖃᓗᒻᒥᐅᑕᓄᑦ ᐱᒋᐊᖅᑎᑕᐅᒋᐊᖃᕐᒪᑦ, ᑖᒃᑯᐊ ᑲᑎᒪᔭᕋᓛᖏᑦ, ᐃᓄᓕᕆᔨᒃᑯᑦ ᑲᑎᒪᔭᕋᓛᖏᑦ ᐱᒋᐊᖅᑎᑕᐅᓯᒪᔭᖏᑦ ᐊᖏᖅᑕᐅᓯᒪᒻᒪᑕ ᐃᖃᓗᐃᑦ ᑲᑎᒪᔨᖏᓐᓄᑦ, ᑖᓐᓇᑦᑕᐅᖅ ᒫᓐᓇ ᑲᒪᒋᔭᐅᒐᓱᐊᖅᑐᖅ ᐃᓄᓕᕆᔨᒃᑯᑦ ᑲᑎᒪᔭᕋᓛᖏᓐᓄᑦ ᐊᒻᒪ ᐃᖃᓗᐃᑦ ᑲᑎᒪᔨᖏᓐᓄᑦ ᐃᑲᔪᖅᓱᖅᑕᐅᓕᕋᔪᖅ ᓇᓗᓇᙱᑦᑐᖅ. ᐊᔪᖅᓱᖅᑐᕐᓕᕆᔨᒃᑯᑦ ᐃᖃᓗᓐᓂ ᐊᖓᔪᖅᑳᖓᑦ Paul Fraser ᐅᖃᐅᑎᑦᓯᖃᓚᐅᕐᒪᔪᖅ ᐃᒫᒃ. ᐊᒥᓱᓂᒃ ᐱᔪᓐᓇᑐᐊᕈᑦᑕ ᑲᔪᓯᒍᓐᓇᑦᓯᐊᖅᑐᖅ ᐃᓚᐅᔪᒪᓂᖏᑦ ᐃᖃᓗᒻᒥᐅᑕᐃᑦ, ᑖᑦᓱᒪ ᐊᖓᔪᖅᑳᖑᓕ ᑲᓪᓕᖃᑎᒌᓐᓂᖅ ᐃᓚᐅᔪᒪᔪᑦ ᐊᒥᓱᖃᑦᓯᑐᐃᓐᓇᐅᖅᐸᑕ ᓇᓗᓇᙱᑦᑐᖅ, ᑭᓯᐊᓂ ᑖᒃᑯᐊ ᑲᑎᒪᔭᕋᓛᖏᑦ ᖃᑦᓯᐅᔭᕆᐊᖃᕐᒪᖔᑕ, ᐃᓚᐅᔪᒪᒐᔭᖅᑐᖅ ᖃᑦᓯᐅᒋᐊᖃᕐᒪᖔᑕ ᐃᒻᒪᖄ ᑕᓪᓕᒪᓂᒃ ᐱᒋᐊᖅᑐᖃᕈᓐᓇᖅᑲᑦ, ᓯᐊᕈ ᐅᕝᕙᓘᓐᓃᑦ 10-ᓂᒃ ᐱᒋᐊᖅᑐᖃᕈᓐᓇᖅᑲᑦ ᒫᓐᓇ ᐊᑲᐅᒐᔭᒻᒪᕆᑦᑑᒐᓗᐊᖅ ᑖᒃᑯᐊ ᐅᖃᐅᓯᐅᔪᑦ ᖃᐅᔨᔭᐅᒃᑲᓐᓂᖁᓪᓗᒋᑦ ᐃᖃᓗᒻᒥᐅᑕᓄᑦ ᐊᒻᒪᓗ ᐃᓚᐅᒃᑲᓐᓂᖁᓪᓗᒋᑦ ᐃᖃᓗᒻᒥᐅᑕᓄᑦ ᑖᓐᓇ ᐅᖃᐅᓯᐅᕋᑖᖅᑐᖅ. ᑕᒪᓐᓇᓕ ᖃᓄᖅ ᐃᓱᒪᒋᕋᑖᖅᑭᐅᒃ ᑲᑎᒪᒍᑕᐅᕋᑖᖅᑐᖅ, ᑕᒪᒃᑯᐊ ᐃᓅᖃᑎᒌᑦᓯᐊᕋᓱᐊᕐᓂᖅ, ᐃᑲᔪᖃᑎᒌᑦᓯᐊᕋᓱᐊᕐᓂᖅ ᑕᒫᓂ ᓄᓇᑦᑎᓐᓂ? ᑕᒪᓐᓇᓕ ᑲᑎᒪᔾᔪᑕᐅᕋᑖᖅᑐᖅ ᖁᕕᐊᒋᑐᐃᓐᓇᕋᑖᖅᑕᕋ ᑭᓯᐊᓂ ᓯᕗᒧᑦ ᑲᔪᓯᖁᑐᐃᓐᓇᖅᑕᕋ ᑖᒃᑯᐊ ᓱᕈᓯᖁᑎᕗᑦ ᑕᐃᒪᙵᑦ ᐱᔭᕐᓂᓕᕙᓪᓕᐊᓪᓗᑎᓪᓗ ᐊᒥᓱᕈᖅᐸᓪᓕᐊᓪᓗᑎᓪᓗ ᑖᒃᑯᓇ ᑲᑎᒪᔨᔪᓂᒃ ᑕᐅᒃᑯᓐᓂᒃ ᑲᒪᒋᔭᐅᒐᓚᑉᐸᒃᑲᓗᐊᖅᑐᑎᒃ ᐊᑲᐅᓂᐊᖅᓯᒪᔪᑦᑕᖃᑦᓯᐊᙳᐊᕈᓐᓇᙱᒻᒪᑦ ᐊᖏᕐᕌᑎᑕᐅᒐᓗᑉᐸᒃᑲᓗᐊᖅᑐᑎᓪᓗ. ᐊᒻᒪᓗ ᑕᒪᒃᑯᐊ ᐊᖏᕐᕌᑎᑦᑎᔨᐅᒐᓗᐊᑦ ᑮᓇᐅᔭᕐᓂᐊᑐᐃᓐᓇᖅᐸᓕᖅᑐᑎᒃ ᑕᐃᒪᐃᑦᑐᐃᓐᓇᓚᖓᑦ ᓱᕈᓯᖁᑎᕗᑦ ᑕᒪᒃᑯᐊ ᐃᓂᖅᓯᕋᕐᓂᒐᑎᓪᓗ ᑕᐃᒪᐃᑦᑑᒻᒪᑕ ᓱᕈᓰᑦ ᑕᐃᒪᐃᓐᓂᐅᓴᑐᐃᓐᓇᕐᒪᑕ. ᑭᓯᐊᓂᓕ ᑲᑎᒪᔨᑖᕈᓐᓇᕐᓂᐊᖅᑕᐅᖅᑲᐅᒻᒪᑦ, ᐃᓱᒪᒋᔭᐅᖅᑲᐅᒻᒪᑦ ᑕᐃᒪ ᑕᐅᒃᑯᑦ ᑲᑎᒪᔨᖏᑕ ᐊᓯᐊᒎᖅᑐᓂᒃ, ᑕᒪᓐᓇᓕ ᑲᔪᓯᕈᑦᓯᐊᕋᔭᖅᑕᕋ ᑕᐃᒪᐃᑦᑑᓂᐊᑐᐊᖅᑲᑦ ᐊᓪᓚᐃᓕᕆᔭᐅᔪᒪᒐᔭᖅᑐᖓ. ᑕᐃᒃᑯᐊ ᐃᓛ ᐸᓖᓯ ᐅᖃᓕᒪᖅᑲᐅᒻᒪᑦ ᑕᒪᒃᑯᐊ ᑭᒃᑯᑐᐃᓐᓇᐃᑦ ᐃᓪᓗᒦᑦᑐᑦ ᐃᓛ ᐃᓚᒌᓂᓛᒃ, ᐃᓛ ᐃᑲᔪᖅᑎᐅᖃᑕᐅᒍᒪᒍᑎᒃ ᑕᒪᒃᑯᓇᙵᑦ ᐱᕋᔭᑦᑐᖃᒐᓚᕐᓂᓕᖅᑲᑦ ᑕᐅᑐᑦᑐᒥᓃᑦ ᔪᒥᓂᐅᔫᔮᕐᓗᑎᒃ, ᐸᓖᓯᒃᑯᓐᓄᑦ ᐅᖄᓚᔪᑦᓴᐅᖅᑎᑕᐅᖃᑦᑕᓛᖅᑐᑦᓴᐅᒻᒪᑕ ᑕᒪᓐᓇ ᑲᑎᒪᐅᑎᐅᖅᑲᐅᔪᖅ ᐱᓪᓗᒍ. ᑕᒪᒃᑯᓄᖓ ᐃᓚᐅᓛᖅᑭᑦ ᑕᐃᒃᑯᐊ ᐃᒐᓛᒧᑦ ᓂᐱᑎᒐᐃᑦ ᑕᐃᒪᐃᑦᑐᓕᓐᓄᑦ ᐃᓚᒋᔭᐅᓛᖅᑭᓪᓕ? ᑖᒃᑯᓄᖓ ᓱᕈᓰᑦ ᒥᑦᓵᓄᑦ, ᑖᒃᑯᓄᖓ ᐊᑲᐅᙱᓚᐅᖅᑐᓄᑦ ᐃᓚᒋᔭᐅᔪᒪᑐᐃᓐᓇᓯᐊᖅᑐᖓ, ᐃᑲᔪᖅᑎᐅᖃᑕᐅᔪᒪᑐᐃᓐᓇᓯᐊᖅᑐᖓ, ᐅᓇ ᐱᔾᔪᑎᒋᓪᓗᒍ, ᑕᐃᒪ ᑖᒃᑯᐊ ᐸᓖᓯᒃᑯᑦ ᓱᕈᓯᕐᓂᒃ ᑲᒪᓲᒍᒻᒪᑕ ᐃᒻᒥᓃᓐᓇᖅ ᐅᑯᐊ ᐊᖏᔪᖅᑳᕆᔭᐅᔪᑦ ᖃᐅᔨᙱᒻᒪᕆᑦᑎᓪᓗᒋᑦ ᑲᒪᓲᒍᒻᒥᒻᒪᑕ. ᑕᐃᒪᓕ ᑲᑎᒪᔨᖃᖅᑲᑦ, ᑲᑎᒪᔨᓂᒃ ᐅᖃᖅᑲᐅᒐᒪ, ᑲᑎᒪᔨᖃᖅᑲᑦ, ᑲᑎᒪᔨᑎᒍᑦ ᑐᑭᓯᔭᐅᑦᑎᐊᖅᑳᓚᐅᕐᓗᑎᒃ, ᑲᒪᒋᔭᐅᔭᕆᐊᖃᖅᑲᑦ ᑲᒪᒋᔭᐅᓚᐅᕐᓗᑎᒃ, ᑕᐃᒪᐃᑦᑎᐊᕈᓐᓇᕋᔭᕋᓗᐊᖓᓕ, ᑖᓐᓇ ᑲᑎᒪᔨᑖᕐᓂᖓ ᑲᔪᓯᕈᑦᑎᐊᖅᑕᕋ. ᑕᒪᒃᑯᐊ ᐃᓵᖅᓴᓗᐊᖃᑦᑕᖅᑐᐃᓪᓗ ᐅᕝᕙᓘᓐᓃᑦ ᓂᙵᐅᑎᓗᐊᖃᑦᑕᖅᑐᐃᓪᓗ ᓱᕈᓰᑦ ᐱᓪᓗᒋᑦ ᑕᒪᓐᓇ ᐱᒋᐊᓯᔭᒥᓂᐅᕙ? ᐄ, ᑖᒃᑯᐊ ᐃᓄᓕᕆᔨᒃᑯᑦ ᑲᑎᒪᔨᕋᓛᖏᑦ ᐅᖃᐅᓯᖃᖃᑦᑕᑎᓪᓗᒋᑦ, ᐅᖃᐅᓯᖃᐃᓐᓇᖃᑦᑕᕐᖓᑕ ᖃᓄᖅ ᐃᑲᔪᖃᑎᒌᓐᓂᖅᓴᐅᒍᓐᓇᒪᖔᑕ ᐊᒻᒪᓗ ᖃᓄᖅ ᑲᔪᔾᔨᖃᑎᒌᒍᓐᓇᓐᓂᖅᓴᐅᒻᒪᖔᑕ. ᑖᓐᓇ ᐊᑕᐅᓯᐅᒐᓗᐊᖅ ᐅᖃᐅᓯᕆᔭᕗᑦ ᐊᓯᐊᒍᑦᑕᐅᖅ ᐃᓄᖃᑎᒌᓐᓂᒃᑯᑦ ᐅᖃᐅᓯᖃᑦᑕᖅᓯᒪᒐᓗᐊᕐᒥᒻᒪᑕ ᐃᒻᒪᖄ ᐊᓯᐊᒍᑦᑕᐅᖅ ᑖᒃᑯᐊ ᑕᑯᑦᓴᐅᖅᑎᑕᐅᒐᔭᖅᑐᒃᓴᐅᕗᑦ ᑕᐃᒃᑯᐊ ᑕᕝᕙᓂ ᑲᑎᒪᖅᑲᐅᔪᑦ ᐅᖃᖃᑦᑕᖅᑲᐅᒻᒥᒻᒪᑕ ᐊᓯᐊᒍᑦᑕᐅᖅ ᐃᓄᖃᑎᒌᓐᓂᕐᒥᒃ, ᐃᑲᔪᖃᑎᒌᓐᓂᕐᒥᒃ ᐅᖃᖅᑐᖃᖅᑲᐅᒻᒥᒻᒪᑦ ᑖᓐᓇᑦᑕᐅᖅ ᐊᓯᐊᒍᑦᑕᐅᖅ ᑲᔪᓯᒐᔭᖅᑐᒃᓴᐅᕗᖅ. ᑕᒪᒃᑯᐊ ᑕᒫᓂᒥᐅᑕᐃᑦ, ᓂᐊᖁᙴᒥᐅᑕᐃᓪᓗ ᐃᓚᐅᓗᑎᒃ ᐃᓘᓐᓇᑎᒃ ᐃᖃᓗᒻᒥᐅᑕᐃᑦ, ᐊᒻᒪ ᓂᐊᖁᙴᒥᐅᑕᐃᑦ? ᐄ, ᑖᒃᑯᐊ ᐃᓱᒪᒋᓗᐊᖅᑐᒍᑦ ᓂᐊᖁᙴᒥᐅᑦ ᐊᒻᒪ ᐃᖃᓗᒻᒥᐅᑦ ᑕᒪᒃᑭᕐᓗᑎᒃ. ᐃᓛ ᑕᒪᒃᑭᕈᓐᓇᖅᑲᑕ ᑕᒪᒃᑭᖁᓪᓗᒋᑦᑕᐅᖅ. ᑕᒪᓐᓇ ᐊᑐᖅᑕᐅᕙ ᓚᐃᕙ ᓄᓇᓕᓐᓂ ᐊᓯᐊᓂ? ᐄ, ᑕᐃᓐᓇ ᐸᓖᓯ ᓯᕗᓂᐊᒍᑦ ᐅᖄᑎᒋᖅᑲᐅᒍᑦᑎᒍ ᐃᓅᕕᒻᒥᒃ ᐱᒋᐊᖅᓯᒪᔪᖃᖅᑐᑦ ᑕᐃᒪᐃᑦᑐᓂᒃ ᐊᖓᔪᖅᑳᖑᓂᒃ ᑲᔪᔾᔨᖃᑎᒌᓐᓂᖅ ᐊᒻᒪᓗᑦᑕᐅᖅ Hairy River-ᒦᑎᓪᓗᖓ air pro-ᑎᓪᓗᒍ ᐱᒋᐊᖅᐸᓪᓕᐊᓕᑕᐃᓐᓇᓚᐅᕐᒥᔪᖅ ᐊᒻᒪ Yellowknife-ᒥᒃ ᐱᒋᐊᖅᓯᒪᔪᖃᕆᓪᓗᓂ ᐊᓯᐊᒍᑦᑕᐅᖅ ᑖᕙᓂᑦᑕᐅᖅ ᐊᓯᖏᓐᓂᑦᑕᐅᖅ ᐱᑕᖃᕐᒥᔪᒐᓗᐊᖅ. ᑕᐃᒪᑦᑕᐅᖅ ᑖᓐᓇ Constable John Henderson ᑕᒫᓂ ᐃᖃᓗᓐᓂ ᐸᓖᓯᐅᖃᑕᐅᔪᖅ ᐊᐱᖅᓱᕈᓐᓇᖅᓯᓚᐅᕐᒥᒐᒃᑯ ᑕᒪᒃᑯᐊ ᓱᒋᐊᖃᓲᖑᒻᒪᖔᑕ ᐃᑲᔪᖅᑎᐅᖃᑕᐃᑦ ᑕᐃᒫᒃ ᐃᒫᒃ ᑭᐅᓚᐅᖅᑐᖅ. Constable Henderson, first of all, could you tell us what is a block parent? Okay, all a block parent is, is someone that belongs to the block parent organization. Their past has been checked very sketchily by the RCMP. We've determined that they do not have a criminal record, a violent criminal record. We've also determined that there is no one in the house with a violent criminal record. Once we've done that, if they still wish to be a block parent, the block parent committee will give them a red and white sign, which has a silhouette in red of an adult holding the hand of a child to signify the help. When the block parent is home, they put that sign in their window or their door so that children can see it from outside. And if anyone needs help, particularly children, all they have to do is run to that house for help. The block parent will be trained to simply call the police, call social services, call the child's parents, or just plug in to some help for that child. It's very, very simple. Everyone's been doing it all along, but it just reinforces it a little bit. ᑕᒪᒃᑯᐊ ᓇᒥᑐᐃᓐᓇᖅ ᑲᓇᑕᒥ ᑕᐃᒪᐃᑦᑐᖃᕋᓗᐊᕐᒪᑦ. Why do you think it's needed here in Iqaluit? Well, really, I feel it's needed everywhere. There's communities all over Canada and, of course, in the United States that are using block parents. I think perhaps the time is ripe here in Iqaluit. We had a bad year last year with various things going on. There's an awful lot of organizations and committees in town right now that are getting together, trying to reduce crime and make it a better place to live. And Block Parent is simply one of those things that we can do that'll help everyone, I feel. It's not something that's specifically because Iqaluit is bad. It's just a good time to introduce it and perhaps remind people that we could all use a little bit of help. Okay, you explained it before that people will know the Block Parents by the stickers on the window or the signs on the window if the parents are home. ᔩᓂ ᐅᖃᐅᑎᑲᐃᓐᓇᖅᑎᒍ, ᑖᒃᑯᐊ ᐊᖓᔪᖅᑳᙳᐊᑦ ᑲᑐᔾᔨᖃᑎᒌᑦ ᐱᒋᐊᖅᑎᑕᐅᓂᐅᓴᓂᖏᓐᓂᒃ ᒫᓂ ᐃᖃᓗᓐᓂ ᑕᒪᒃᑯᐊ ᐃᑲᔪᕚᓪᓕᕋᔭᕐᒪᖔᑕ ᐃᓕᑦᓯᓐᓂᒃ ᐃᓄᓕᕆᔨᐅᔪᓯᓐᓂᒃ. ᐃᑲᔪᕚᓪᓕᕋᓂᐊᕋᓱᒋᔭᒃᑲᓕ ᑖᒃᑯᐊ ᑕᒫᓂ ᓱᕈᓯᕐᓂᒃ ᑲᒪᓗᐊᕋᔭᕐᒪᑕ. ᐅᖃᐅᔾᔭᐅᔾᔭᐅᒦᖃᑦᑕᕋᔭᖅᐸᓪᓚᐃᒐᑦᑕ ᖃᐅᔨᔭᒥᓂᕐᒥᓂᒃ ᐅᕙᒍᑦ ᖃᐅᔨᒐᔭᙱᑕᑦᑎᓐᓂᒃ ᒫᓂ ᐅᓐᓄᒃᑯᓪᓘᓐᓃᑦ ᓱᕈᓰᑦ ᐊᓃᖅᑎᓪᓗᒋᑦ ᖃᓄᑐᐃᓐᓇᖅ ᖃᐅᔨᓂᖅᓴᐅᖃᑦᑕᕐᒪᑕ ᐊᖓᔪᖅᑳᖑᔪᐃᑦ ᑕᒫᓂᑐᐃᓐᓇᖅ. ᒫᓐᓇᓕ ᑕᒫᓂᒥᐅᓄᑦ ᐃᑲᔪᖅᑕᐅᔫᒥᕙᑉᐱᓯ ᖃᖓᑐᐃᓐᓇᒃᑯᑦ ᑕᒫᓂ ᐃᓄᓕᕆᔨᐅᓐᓂᑦᓯᓐᓂ ᐃᓛ ᐃᖅᑲᓇᐃᔮᑦᓯᒍᑦ? ᐄ, ᐄᒋᐊᓪᓚᒃ ᐃᑲᔪᖅᑕᐹᓘᔪᒍᑦ ᑕᒪᒃᑯᐊ ᐃᓄᐃᑦ ᑭᒃᑯᑐᐃᓐᓇᐃᑦ ᐊᖏᕐᕋᕆᔭᕐᒥᓂᒃ ᒪᑐᐃᖅᓯᓯᒪᒻᒪᑕ ᐃᓂᖃᕈᓐᓃᖅᓯᒪᔪᓄᑦ ᐅᕝᕙᓘᓐᓃᑦ ᓱᕈᓯᕐᓄᑦ ᐱᑦᓯᐊᖅᑕᐅᙱᑦᑐᓄᑦ ᐊᖏᕐᕋᕆᔭᐅᑲᐃᓐᓇᖃᑦᑕᖅᑐᑦ ᑕᒪᒃᑯᐊ ᒪᓂᓯᒪᑦᓯᐊᖅᑐᑦ ᐊᒥᓱᒐᓛᒻᒪᕇᑦ ᑕᒪᒃᑯᐊ ᖁᔭᒋᔭᐹᓗᒋᖃᑦᑕᖅᑐᑦ ᐃᑲᔪᖅᑐᐹᓘᒻᒪᑕ. ᐊᒻᒪ ᓱᓕ ᑕᒫᓂ ᐃᓄᑐᐃᓐᓇᐃᑦ ᖃᐅᔨᔪᒥᓂᐅᒐᐃᒐᒥᒃ ᐱᑦᓯᐊᖅᑕᐅᔪᕆᙱᑕᒥᓐᓂᒃ ᐅᕝᕙᓘᓐᓃᑦ ᑐᓴᖃᑦᑕᐃᓐᓇᓕᕋᒥᒃ ᐅᕙᑦᑎᓐᓂᒃ ᐅᖄᕆᐊᖅᑐᓲᖑᒻᒪᑕ ᐅᖄᓚᓪᓗᑎᓪᓘᓐᓃᑦ, ᑕᐃᒃᑯᐊ ᐅᖄᓚᔪᒥᓃᑦ ᐊᑎᖏᑦ ᐅᖃᖅᑕᐅᒍᒪᒻᒪᖔᑕ, ᐅᖃᖅᑕᐅᒍᒪᙱᒻᒪᖔᑕᓗ ᐊᐱᕆᓱᐊᕆᒐᑦᑎᒍ ᑕᒪᓐᓇ ᒪᑐᐃᖓᑦᓯᐊᖅᑐᐹᓗᒃ. ᑕᐃᒪᓕ ᒫᓐᓇ ᓄᖅᑲᕕᑦᓴᑎᓐᓂ ᑎᑭᐅᑕᐅᑲᐃᓐᓇᕐᒥᒐᑦᑕ ᖁᔭᓐᓇᒦᒃ ᑕᐅᑐᑲᐃᓐᓇᕋᑦᓯ ᐊᒻᒪᑦᑕᐅᖅ ᐱᓇᓱᐊᕈᓯᒋᓛᖅᑕᑎᓐᓂ ᑕᑯᓛᕆᕗᒍᑦ. ᑕᒪᓐᓇᒎᖅ ᑲᑎᒪᒍᑕᐅᒋᐊᒃᑲᓐᓂᓛᕐᒪᑦ October 31-ᖑᓕᖅᑲᑦ ᑕᐃᒃᑯᐊ ᐅᐸᒍᒪᔪᐃᑦ ᑕᕝᕙᓃᓛᖅᑐᒡᒎᖅ ᑐᑦᓯᐊᕐᕕᐅᑉ ᑲᑎᒪᕕᖓᓐᓂ ᓈᑦᓯᖑᔭᓛᕐᓂᐊᖑᑎᓪᓗᒍ ᓯᕿᙳᔭᖅ 3-ᒨᖅᐸᑦ. ᑕᑯᓐᓇᕋᑦᓴᓕᕆᔨᒃᑯᑦ ᑕᑯᑦᓴᐅᑎᑦᓴᖃᑦᑕᕐᓂᐊᕐᒪᑕ ᓱᐃᓛᖅᑭᐅᓘᔭᖅᑐᓂᒃ, ᐱᙳᐊᕈᓘᔭᖅᑐᓂᒃ, ᐃᓪᓚᓇᖅᑐᓂᓪᓗ. ᑖᒃᑯᐊ ᑕᑯᑦᓴᐅᖃᑦᑕᕐᓂᐊᖅᑐᑦ ᐊᑎᖃᖅᑐᑦ ᑭᐱᙳᐃᔭᐅᑏᑦ. ᑭᐱᙳᐃᔭᐅᑎᒃᑯᑦ ᐅᖃᐅᓯᐅᕙᓐᓂᐊᕐᒥᔪᑦ ᓄᓇᓕᓐᓂᑦ ᓱᕈᓘᔭᖅᑎᑦᓯᖃᑦᑕᕐᓂᐊᕐᓂᖏᑦ, ᓇᓚᐅᑦᓵᑦᓯᐊᕈᖃᑦᑕᕐᓗᑎᓪᓗ ᐅᖃᐅᓯᓐᓂᑦ ᖃᓄᑐᐃᓐᓇᖅ. ᑕᑯᑦᓴᐅᖃᑦᑕᕐᓂᐊᖅᑐᑦ ᑖᒃᑯᐊ ᑭᐱᙳᐃᔭᐅᑎᒃᑯᑦ ᐊᐃᑉᐱᐅᓕᕋᐃᑉᐸᑦ ᑕᔪᒫᖅᐸᑦ ᐅᓐᓄᒃᑯᑦ.